ᐃᓄᒃ ᑕᑯᔭᒃᓴᑦ. ᐅᓐᓄᒃ ᑕᐃᒪ ᑐᙵᓱᓚᐅᕐᓂᐊᖅᐳᓯ ᑕᑯᔭᒃᓴᓕᕆᓂᐊᖅᑎᓪᓗᑕ. ᑕᐃᒪ ᒪᕐᕉᖕᓂᓪᓗ ᐊᕐᕕᓂᓕᖕᓂᓪᓗ ᐊᔪᓕᐅᕆᓯᒪᓕᕋᑉᑕ ᒫᓐᓇᒧᑦ ᑎᑭᓪᓗᒍ. ᑕᐃᒪ ᑖᒻᓇ ᑭᖑᓪᓕᖅᐹᕆᓚᐅᕐᓂᐊᕋᑉᑎᒍ ᐊᐅᔭᐅᔪᒥᓗ ᐅᐱᙵᒃᓵᒥᓗ ᑖᒃᑯᐊ ᐅᑎᖅᑕᖅᑑᑎᓪᓗᒋᑦ ᐅᐊᔪᓕᐅᕐᓂᑯᕗᑦ ᑕᐅᑑᔭᕋᑦᑕᓚᐅᕐᓂᐊᕋᑉᓯᐅᒃ. ᑕᐃᒪ ᓇᓕᖏᓐᓂᑦ ᑕᑯᙱᑕᖃᖅᓯᒪᓐᓂᕈᕕᑦ ᐃᒻᒪᖄ ᐊᐅᔭᕐᓘᓐᓃᑦ ᐅᐱᙵᒃᓵᕐᓘᓐᓃᑦ ᑕᑯᑐᐃᓐᓇᕆᐊᖃᓕᖅᓯᒪᔪᒫᓕᕋᖕᓂᒃ. ᑕᐃᒪᓕ ᑖᒻᓇ ᖃᒪᓂᑦᑐᐊᖅ ᓄᓇᓕᒃᑎᑐᑦ ᓇᓂᒥᐊᖅ ᕼᐋᒻᓚᑦᑎᐊᖃᖅᐸᖕᒥᖕᒪᑕ. ᑕᐃᒪ ᕿᒧᒃᓯᕐᓂᖅ ᑕᒪᓐᓇ ᐊᖏᓂᖅᐹᖑᖃᑕᐅᖕᒪᑦ ᑕᒡᕙᓂ ᕼᐋᒻᓚᑦᑎᐊᖑᔭᕌᖓᑦ ᐊᖑᑎᑦ ᕿᒧᒃᓯᖅᑐᒻᒪᕆᐊᓘᓕᕋᑦᑕᕐᒪᑕ ᑕᑯᕋᓐᓂᖅᑐᒻᒪᕆᐊᓘᓕᖅᖢᑎᒡᓗ. ᑕᐃᒪᓕ ᑖᓐᓇ 1986-ᖑᑎᓪᓗᒍ ᓵᓚᒃᓴᓚᐅᖅᑐᖅ ᓵᒻᓴᓐ ᐊᕐᓇᐅᔪᖅ ᑖᑉᓱᒪ ᐹᓂ ᐸᑦᑐᖑᔭᐅᑉ ᑐᑕᖅᑎᑦᑎᓚᐅᕐᓂᐊᖅᑐᖅ. ᑕᐃᒪᓕ ᐱᖃᑎᒋᐅᔭᓚᐅᕐᓂᐊᕋᑉᓯᖓ ᑐᑭᓯᓂᓗᒃᑲᓐᓂᕐᓂᖅ ᐊᒫ ᐃᓛ ᕿᒧᒃᓯᕐᓂᕐᒥᒃ ᑕᒡᕘᓇ ᓵᒻᓴᓐ ᐊᕐᓇᐅᔪᖅ ᕿᒧᒃᓯᖅᑐᑐᖃᓚᐅᓕᖅᑐᖅ. ᑖᒻᓇ ᓵᒻᓴᓐ ᐊᕐᓇᐅᔪᖅ ᖃᒪᓂᑦᑐᐊᕐᒥᐅᑕᖅ ᐅᖃᓚᐅᖃᑎᒋᓚᐅᕋᑉᑯ ᕿᒧᒃᓯᕐᓂᕐᒥᒃ ᐊᒻᒪᓗ ᖃᓄᖅ ᐊᔪᕐᓇᖅᑎᒋᖕᒪᖔᑦ ᐱᒋᐊᓕᓵᖅᑐᓂ. ᐊᔪᕐᓇᑦᓯᐊᒥᐊᕐᒪᑦ ᕿᒧᒃᓯᔪᓴᓕᖅᑐᓂ, ᕿᒻᒥᖅᑖᖅᑐᓂ ᐊᑐᓚᐅᖅᓯᒪᙱᒻᒫᖅᖢᑎᒃ. ᕿᒻᒥᑦ ᐊᔪᕐᓇᒥᐊᑦᓯᐊᔪᓱᖕᒪᑕ ᐊᑐᔪᓴᓂᓗᓕᕌᓐᓂ. ᑭᓯᐊᓂ ᐊᑐᑐᖃᖅᑕᓕᖅᖢᒋᑦ ᐊᔪᕐᓇᕈᓐᓃᖅᐸᓪᓕᐊᕋᐅᔭᔪᖕᒪᑕ ᐃᓕᑦᓯᕙᓪᓕᐊᓕᕋᕆᒻᒥᒃᖢᕙᑭᐊᖅ. ᖃᓄᖅᑭᐊᖅ ᕿᒧᒃᓯᖅᑐᓪᓗᐊᒥᐊᓕᕋᒪ ᑕᐃᒪᙵᑦ ᕿᒧᒃᓯᖃᑕᐅᓂᓗᒃᐸᓚᐅᕋᓗᐊᖅᖢᖓ ᕿᒻᒥᖃᕈᓐᓃᓚᐅᖅᓯᒪᑉᓗᖓ. ᕿᒻᒥᖅᑖᖅᐸᓪᓕᐊᓂᓘᔭᓕᕋᒪ ᕿᒻᒥᖅᑲᐅᔭᓕᕋᓗᐊᖅᐳᖓᐅᒐᓗᐊᖅ ᑭᓯᐊᓂ ᐊᔪᕐᓇᖅᑐᒥᐊᑦᓯᐊᓱᖕᒪᑕ. ᐅᑭᐅᓗᒃᑖᒧᑦ ᐊᑐᒐᐅᔭᕌᒥ ᕿᒻᒥᑦ ᐱᒡᒍᒃᑎᑦᑐᐊᖅᖢᑎᒃ ᐊᒻᒪᓗ ᓇᒃᑭᐅᒥᑦᑕᓕᖅᖢᑎᒃ. ᐅᐃᒪᐃᔭᖃᑦᑕᒥᐊᖅᖢᑎᒃ ᑭᓯᐊᓂ ᕿᒧᒃᓯᔪᐊᖅ. ᐅᐃᒪᐃᔭᙱᑦᑐᐊᕌᓂ ᓇᒧᒥᐊᖅ ᐱᓱᓕᕆᒥᐊᕆᐊᔪᑦ. ᑐᕌᕈᐊᙱᑕᑐᐊᖅ. ᓄᖕᓂᒃ ᐱᐊᓚᓂᖅᓴᖅᑐᖕᒪᑕ ᕿᒻᒥᑦ, ᐱᓱᐊᓚᓂᖅᓴᖅᑐᖕᒪᑕ. ᐱᐊᓚᐃᓐᓈᖅᑑᔭᕋᓗᐊᖅᖢᑎᒃ ᐃᓄᖕᒥᓇᒃᓛᑦ ᐱᓱᖅᑐᖅ ᐱᐊᓚᓂᖅᓴᖅᑐᖕᒪᑕ. ᐱᐊᓚᓴᖅᑕᕌᒥ, ᐱᐊᓚᓂᖅᓴᓪᓗᐊᕕᒃᑐᕙᓕ ᐃᓄᖕᒥ. ᐱᓱᐊᓚᐃᑦᑑᔭᓐᓈᓕᖅᖢᑎᒃᓕ. ᐱᓱᐊᓚᐃᑦᑑᔭᓛᕋᑕ, ᓇᑭᑦᑑᔭᓐᓈᓚᕋᑕ, ᐱᓱᖕᓂᓗᒋᐊᓗᐊᖅᑐᓂ ᐊᖅᐸᓐᓇᒥᐊᑦᑐᖕᒪᑕ. ᑭᓯᐊᓂ ᐱᓱᐊᓪᓚᕆᒃᓴᖅᑕᕌᒥ, ᐱᐊᓚᔪᒥᐊᑦᑐᖅ. ᐊᒐᖅᓱᕐᓂᓗ ᓈᓚᖅᑐᓂᓕ ᕿᒧᒃᓯᖅᖢᓂ ᒪᒥᐊᑦᓴᖅᑕᖅᖢᓂ ᓯᕗᓕᖅᑎᓪᓚᑯᓗᒍ ᐊᔪᕐᓇᖅᓯᒥᐊᓲᖑᒻᒪᑦ. ᐃᓚᖏᑦᑕᐅᖅ ᕿᒻᒥᒃ ᓂᐱᖅᑯᖅᑐᔭᕆᐊᖃᙱᑦᓯᐊᕋᓗᐊᕐᒪᑕ. ᑕᐃᓐᓇ ᓂᐱᖅᑯᖅᑐᓂᓗᒃᑕᕆᐊᖅᑐᓂ ᐃᓚᖏᑦ ᐊᔪᓕᒥᐊᓱᕐᒪᑕ. ᐃᓚᕋᓱᓗᐊᓕᕌᒥ. ᐄᖑᖅᑰᖅ. ᑕᐃᓐᓇ ᓇᒧᓗᕿᒥᐊᖅ, ᐃᓛ ᖃᓄᓗᕿᒥᐊᖅ ᐱᒋᐊᒥᐊᔪᖕᒪᑕ ᐃᓚᖏᑦ ᕿᒻᒥᒃ ᐊᑦᔨᒌᙱᑦᑐᒃᑑᒻᒪᑕ ᐃᓚᖏᑦ ᐱᑦᓯᐊᔪᓴᐃᓐᓇᕐᓗᒋᑦ ᑭᓯᐊᓂ ᐊᐅᓪᓛᕈᐊᔪᖕᒪᑕ. ᐃᓚᖏᑦ ᐅᐊᒐᖅᓲᒥᒡᓘᓐᓃᑦ ᖃᐅᔨᒪᙱᑦᓯᐊᕐᓗᐊᕕᖕᒪᑕ ᐃᓚᖏᑦ ᕿᒻᒥᑦ, ᐃᓚᖏᑦ ᑐᑭᓯᐊᓂᖏᑦ ᖃᐅᔨᒪᑦᓯᐊᒥᐊᖅᑐᒐᓗᐃᑦ. ᐅᐃᒪᐃᔭᖃᑦᑕᒥᐊᖅᖢᒋᓪᓕ ᑭᓯᐊᓂ ᕿᒧᖅᓯᔪᒐᒪ. ᐅᐃᒪᐃᔭᙱᑦᑐᐊᕋᓂ ᓇᒧᒥᐊᖅ ᐱᓱᓕᕿᒥᐊᕆᐊᔪᖕᒪᑕ. ᕿᒻᒥᓗᐊᕆᐅᑎᓪᓗᒋᑦ ᐊᖏᓕᖅᐸᓪᓕᐊᑎᓪᓗᒋᑦ ᐃᒻᒪᖄ ᐱᖃᑎᒋᑦᑕᕌᓂ ᐃᓕᑦᓯᓯᒪᑲᖕᓂᖅᓴᐅᓇᔭᐅᒐᓗᐃᑦ. ᑕᐃᓐᓇ ᒪᓕᒃᑎᐅᔭᒥᐊᕐᓗᒋᓪᓗ. ᐄ, ᒪᓕᒃᑎᐅᔭᒥᐊᖅᐸᕐᓗᒋᑦ. ᑖᒃᑯᐊᓕ ᐅᑯᐊ ᐱᖓᓱᑦ ᒪᓕᒃᑎᑦᑕᒥᐊᓚᐅᖅᓯᒪᕙᒃᑭᑦ ᕿᒻᒥᓗᐊᕆᐅᑎᓪᓗᒋᑦ. ᕿᒻᒥᓗᐊᕆᐅᓐᓇᖅᖢᒋᓪᓗ ᐅᑯᐊ ᐊᑐᒥᐊᓕᓚᐅᕋᒃᑭᑦ ᕿᒻᒥᐊᖅᓴᒥᐊᓚᐅᕋᒪ. ᑖᒃᑯᐊ ᒪᓕᒃᑎᒥᐊᖅᐸᕐᓗᒋᑦ ᑕᓚᐅᖅᓯᒪᒐᒪᓕ. ᑖᕙᓂ ᐆᒃᑐᕋᓚᐅᖅᐸᕐᓗᒋᑦ, ᐊᓄᓚᐅᖅᐸᕐᓗᒋᑦ ᑖᕙᓃᓕᕌᖓᑦ. ᐃᙳᖅᑐᔮᖁᙱᓪᓗᒋᓪᓗ ᐊᓯᕙᒥᐊᓚᐅᖅᐸᕐᓗᒋᑦ. ᐱᓱᐊᕐᓗᐊᔪᐃᓐᓂᖅᓴᐅᒻᒪᑕ ᐄ ᐊᕿᐊᑦᑕᓱᒃᑳᖓᒥ. ᐄ, ᕿᒧᖅᓯᐊᓂᒃᖢᓂ ᕿᒻᒥᓪᓗᒋᑦ. ᐊᕿᐊᑦᑕᓱᔭᒥᐊᓚᐅᖅᖢᑎᒃ ᐊᖃᒍᒧᑦ ᐅᑕᖅᑭᓪᓗᒋᑦ. ᐊᑐᐊᓂᒃᑳᓂ ᐊᒻᒪ ᕿᒻᒥᒃᑲᓐᓂᕐᒥᐊᖅ ᐱᓱᐊᕐᓗ. ᒪᑦᓇᓪᓗᐊᕕᒃ ᑕᐅᑐᓐᓇᓚᐅᕋᑉᓯ. ᑕᐃᒪ ᑖᒃᑯᐊ ᐆᒃᑑᑎᒋᓗᒋᑦ ᐱᒋᐊᕈᑕᐅᓯᓐᓇᕆᐊᖃᕐᒪᑕ ᕿᒧᒃᓯᐊᕐᓂᕐᒧᑦ. ᑕᐃᒪ ᐱᐊᓂᒡᕕᒃᓵᖅ ᓇᓪᓕᐊᓂᖕᒪᑦ, ᒫᓐᓇ ᕿᓚᖕᒧᑦ ᐅᑎᓚᐅᕐᓂᐊᕆᕗᒍᑦ. ᖁᔭᓐᓇᒦᖓᐃ ᐹᓂ, ᑕᐃᒪ ᑖᒻᓇ ᑕᑯᕋᓐᓂᖅᑐᒻᒪᕆᐊᓚᐅᖅᑲᐅᔪᖅ ᕿᒧᒃᓯᕐᓂᖅ ᓵᒻᓴᓐ ᐊᕐᓇᐅᔪᖅ. ᑕᒪᒃᑯᐊ ᖃᓄᐃᓐᓇᒥᑭᐊᖅ ᒪᒃᑯᐊ ᕿᒻᒥᑦ ᓱᑲᔪᒻᒪᕆᐊᓘᔮᓕᕐᒪᑕ ᒫᓐᓇᐅᓕᖅᑐᖅ. ᑕᐃᑉᓱᒪᓂ ᓱᑲᐃᑦᑐᕈᓘᔮᖅᐸᓚᐅᖅᓯᒪᒐᓗᐊᕐᒪᑕ. ᓱᒃᑲᒃᓯᐊᓂᕐᒥᓪᓘᕝᕙᑭᐊᖅ ᖃᐅᔨᒪᓂᖅᓴᐅᓕᕐᓂᕋᒥᒃ ᕿᒻᒥᑦ ᑕᒪᒃᑯᐊ ᓱᑲᔪᒻᒪᕆᐊᓘᔮᕋᑦᑕᓕᕐᒪᑕ. ᑕᐃᒪᓕ ᑖᒃᑯᐊ ᓄᓕᐊᕇᒃ ᕼᐃᐅ ᑐᓗᕆᐊᓕᒡᓗ ᐊᒻᒪ Ruth ᐃᙱᕐᓂᕐᒥᓄᑦ ᑕᒪᑐᒧᖓ ᐃᓕᑕᕆᔭᐅᓂᕋᑦᓯᐊᖅᓯᒪᓕᕐᒪᑎᒃ, ᓇᓂᓗᒃᑖᕐᓚᒍ ᐅᑯᐊ ᖃᐅᔨᒪᔭᐅᓚᖅᑰᓕᕐᒪᑎᒃ. ᑕᐃᒪ ᐅᑉᓗᓗᒃᑖᕐᓗ ᐃᙱᖅᑎᓪᓗᒋᑦ ᐃᓛᓐᓂ ᑐᓵᓪᓚᑐᐃᓐᓇᕐᓗᒋᑦ ᓱᕈᑎᒋᔪᓐᓃᕋᑦᑕᕋᑉᑎᒍ ᐃᓚᐃᑎᒍᑦ. ᑕᐃᒪᓕ ᑕᒪᑐᒥᙵᑦ Victor ᕿᓪᓗᓛᖅ ᑐᓴᖅᑎᑦᓯᓂᐊᖅᑐᖅ. ᐅᕙᖓ Victor ᕿᓪᓗᓛᖅ. ᐱᖃᑎᖃᐅᔭᓚᐅᕐᓂᐊᕐᒥᒐᒪ ᑖᒃᑯᐊ ᕼᐃᐅ ᑐᓗᕆᐊᓕᒃ ᐊᒻᒪᓗ ᓄᓕᐊᖓ Ruth ᖃᒪᓂᑦᑐᐊᕐᒥᐅᑕᒃ. ᕼᐃᐅᓗ Ruth-ᓗ ᐃᓕᑕᕆᔭᐅᕙᓪᓕᐊᑦᓯᐊᒥᐊᕐᒪᑕ ᓄᓇᓕᖕᓂᑦ. ᑕᐃᒪ ᖃᖓᐅᓗᐊᙱᑦᑐᐊᕋᒡᓛᑦ ᐋᑐᕚᒥᙶᓚᐅᕐᒪᑕ ᐊᐱᕆᔭᐅᓚᐅᕋᒥᒃ ᓂᐱᓕᐅᖅᑑᓪᓗᐊᕐᒪᖔᑕ, ᐃᙱᖅᑑᓪᓗᐊᕐᒪᖔᑕ television-ᑯᑦ ᖃᑉᓗᓈᑦ ᓄᓈᓐᓂ. ᑕᐃᒪ ᑐᙵᓱᑦᓯᐊᓚᐅᕐᓂᐊᖅᐳᓯᖓᐃ ᑕᒪᑉᓯᖓ. ᑕᐃᒪ ᑖᒻᓇ ᓯᕗᓪᓕᖅᐹᖅ. ᑕᐃᒪ ᑖᒃᑯᐊ ᐱᓯᓕᐅᖅᑕᒃᑲᓯ ᓇᒻᒥᓂᖅᓯᓘᕝᕙ ᐅᕝᕙᓘᕝᕙ ᐊᔪᖃᖅᓯᑦᑕᑉᓚᕐᓂᑯᑦ ᓂᐱᓂᒃ. ᑲ ᐱᓯᓕᐅᖅᑕᒃᑲᕗᑦ ᐊᔪᖃᖅᓯᑦᑕᕐᓂᑯᑦ ᐊᒥᓲᓂᖅᓴᐅᖕᒪᑕ ᓇᒻᒥᓂᕆᐊᖅ. ᐊᔪᕐᓇᙱᓐᓂᖅᓴᓘᕝᕙ ᐊᔪᖃᖅᓯᒑᓐᓂᒃ. ᐊᔪᕐᓇᑦᓯᐊᒥᐊᓚᐅᔪᖅ ᐃᓛᓐᓂ ᐃᓄᒃᑑᓕᐅᖅᖢᒋᑦ. ᐊᔪᕐᓇᑦᓯᐊᒥᐊᖅᖢᑎᒃ ᐃᓚᖏᓪᓗ ᐊᔪᕐᓇᙱᑦᓯᐊᒥᐊᔪᑉᓗᑎᒃ ᐊᑦᔨᒋᔪᐃᑦ. ᖃᓄᑭᐊᖅ ᐱᓯᓕᐅᖅᐸᓪᓕᐊᓱᖅᐱᓯ? ᐱᓯᓕᐅᖅᐸᓪᓕᐊᒑᖓᒪᓕ ᒪᓪᕈᖃᑦᑕᒥᐊᖅᖢᒋᑦ ᑭᓯᐊᓂ ᐱᓯᓕᐅᔪᒐᒪ. ᐊᑕᐅᓯᕐᒥᒃ ᓴᓇᒋᐊᕌᖓᒪ ᐊᑕᐅᓯᖅ ᑖᓐᓇ ᐱᐊᓂᙱᓪᓗᒍ ᕿᒪᒃᑳᖓᒃᑯ ᐊᓱᕌᖓᒃᑯ ᐅᑎᒃᑲᓐᓂᕐᓂᕐᓗ ᓴᐱᓕᖅᖢᒍ. ᑭᓯᐊᓂ ᒪᓪᕈᖃᑦᑕᖅᖢᒋᑦ ᐊᓪᓚᒌᒃ ᐊᑕᐅᑦᓯᒃᑯᑦ ᐱᓯᓕᐅᔪᔪᖓ. ᑕᐃᒪ ᓱᓇᒥᒃᑭᐊᖅ ᐃᙱᖅᑑᓪᓗᐊᖅᐱᓯ? ᑕᐃᒪ ᓯᕗᓪᓕᖅᐹᖏᓚᐅᕐᓂᐊᕋᒻᓄᒃ ᑖᓐᓇ ᐃᒃᑮᕐᓇᓚᐅᖅᓯᒪᕗᖅ ᖃᑉᓗᓈᑕ ᖃᐅᔨᒪᖅᑯᐊᖓ. ᖃᖓᑭᐊᖅ ᐃᒻᖏᖅᑕᕆᐊᓕᓚᐅᖅᓯᒪᕕᓯ? ᐃᒻᖏᕆᐊᖅᑎᓕᓚᐅᕐᓇᓕᕆᐊᖅᑐᒍᑦ ᑕᒫᓂ 1960, 61, ᑕᒫᓂ ᖃᓂᖓᓂ. ᖃᓄᖅ ᐊᔪᕐᓇᖅᑎᒋᕙ ᐱᓯᓕᐅᓕᖅᑐᓂ? ᐃᓛᓐᓂ ᐊᔪᕐᓇᑦᓯᐊᒥᐊᔪᑉᓗᓂ, ᐃᓛᓐᓂᓗ ᐊᔪᕐᓇᙱᐊᓪᓚᓚᐅᖅᐸᒃᖢᓂ. ᖃᓄᖅᑭᐊᖅ ᐊᑯᓂᐅᑎᒋᔪᒥᒃ ᐱᓯᓕᐅᖅᑕᖅᐱᓯ? ᐃᓛᓐᓂ ᐅᓐᓄᐃᓐᓇᖅ, ᐅᑉᓗᐃᓐᓇᖅ ᐱᓯᓕᐅᔪᖓ, ᐃᓛᓐᓂ ᓴᓇᑦᑕᐃᓕᖕᒪᓪᓗᒃᓘᓐᓃᑦ, ᐃᓛᓐᓂ ᐱᓯᓕᐅᓚᐅᖅᐸᒃᖢᖓ. ᖃᓄᕐᓕ ᐊᑯᓂᐅᑎᒋᔪᒥᒃ ᐊᔪᙱᓕᓴᓱᖅᐱᓯ? ᖃᐅᑕᒫᓪᓗᕆᐅᙱᑦᑐᖅ ᐃᓛᓐᓂ ᐅᑉᓗ ᐃᓚᐃᓐᓂ ᑕᒪᑦᑯᓂᖓ ᑎᒍᓯᓱᐃᑦᑐᒥᐊᖑᓚᐅᖅᐸᒃᖢᖓ, ᐊᕆᐅᑦᓯᐊᒥᐊᓚᐅᖅᐸᒃᖢᒋᑦ, ᐊᒻᒪᓗ ᓴᑉᑯᑦᓰᑦᓯᐊᒥᐊᓚᐅᖅᐸᒃᖢᒋᑦ. ᖃᑉᓯᓂᒡᓕ ᓇᒻᒥᓂᑉᓯᓂᒃ ᐱᓯᖃᓕᖅᐱᓯ? ᒫᓐᓇᒧᑦ ᑎᑭᓪᓗᒍ ᐃᒻᒪᖄ ᑕᒫᓂ 14, 15, 16. ᑕᐃᒪ ᐱᓯᒃᑲᓐᓂᕐᒥᒃ ᐃᒻᖏᖅᑎᐅᓪᓗᐊᖅᐱᓯ? ᐄ, ᑖᑦᓱᒥᖓ ᐃᒻᖏᕐᓂᐊᓕᕐᒥᓗᒍ. ᓄᐃᒪᐅᓇ. ᐊᔾᔨᙳᐊᖅ ᓂᕕᖓᔪᖅ. Yeah. ᑕᐃᒪ ᐃᓄᓗᕿᑦ ᓂᐱᓕᐅᓚᐅᒃᑲᑉᓯᖕᓂᒃ ᓂᐅᕕᕈᐊᖅᑕᖕᓂᓚᖅ? ᓂᐅᕕᕈᐊᖅᐸᒃᑕ ᐊᒥᓱᒥᐊᖅᑑᕙᒃᑑᒐᓗᐃᑦ ᓄᓇᓕᖕᓂᓗ ᐊᓪᓚᓂᑦ ᑕᒫᓂᓗ ᖃᒪᓂᑦᑐᐊᒥᐊᒡᓛᑦ. ᑭᓯᐊᓂ ᓂᐱᓕᐅᕋᔪᓗᐊᕐᓂᕐᓗ ᐊᔪᕐᓇᖅᖢᓂ ᐊᒻᒪᓗ ᓂᐱᒃᓴᖅ ᓂᐱᓕᐅᕈᑎᓪᓗᕿᑦ ᐋᑦᕿᐅᒪᑦᓯᐊᙱᓗᕿᒃᑳᖓᑕ ᐊᔪᕐᓇᓕᖅᐸᒃᖢᓂ. ᓄᓇᓕᖕᓂᑦᑕᐅᖅ ᐱᓱᐊᖅᑐᖃᖅᐸᖕᓂᓚᖅ? ᓄᓇᓕᖕᓂᑦ ᐊᓪᓚᓂᑦ ᓯᕙᓂᒐᐅᕙᒃᖢᑕᓗ ᓂᐱᖁᑎᑖᕈᐊᖅᑕ ᐊᒥᓱᙳᖅᐸᒃᑑᒐᓗᐃᑦ ᓇᒡᓛᑦ ᐃᓛᓐᓂ ᐱᙱᑕᐃᓐᓇᒥᐊᖅᐸᒃᖢᑕ ᐊᔪᕐᓇᕐᓂᖓᓂᑦ ᖃᓄᖅ ᐃᓚᖏᓗ ᓂᐱᓕᐅᑦᓯᐊᙱᓕᖅᐸᒃᖢᑎᒃ ᐊᒻᒪ ᐃᓛᓐᓂᓗ ᐊᔪᕐᓇᙱᑦᓯᐊᒥᐊᓚᐅᖅᐸᒃᖢᓂᐅᒐᓗ. ᑕᐃᒪ ᑐᓴᖅᑕᕋᒪ ᐃᓚᖏᓐᓂᑦ ᐃᓄᖕᓂᑦ ᑐᓴᕐᓂᕆᔭᐅᑦᓯᐊᒥᐊᑉᓯ ᐊᒻᒪᓗ ᓄᓇᓕᖕᓂᑦ ᑐᓴᕐᓂᕆᔭᐅᒻᒫᖅᖢᑎᒃ, ᖃᓄᒃᑭᐊᖅ ᑕᒪᓐᓇ ᐃᑉᐱᒋᕕᐅᒃ? ᑕᒪᓐᓇ ᐅᕙᑉᑎᖕᓄᑦ ᖁᕕᐊᓇᖅᑑᒐᓗᐊᖅ ᑭᓯᐊᓂ ᐊᒃᓱᕈᕐᓇᖅᖢᓂᓗ ᑕᒪᓐᓇ ᐅᕙᑉᑎᖕᓄᑦ ᖁᕕᐊᓇᖅᖢᓂᓗ ᐃᑲᔪᖅᑐᖅᑖᓂᕗᓪᓗ ᑕᐅᑐᒻᒫᖅᖢᑎᒍ ᐊᒃᓱᕈᕐᓇᑦᓯᐊᒥᐊᖅᑑᒐᓗᐊᖅ. ᒪᑦᓇᓪᓗᐊᕕᒐᐃ ᖃᐃᔪᖕᓇᓚᐅᕋᑉᑎ ᑕᒪᑉᑎᒃ. ᐃᒫ. ᑕᐃᒪ ᒪᑦᓈᕈᒪᒻᒫᖅᐳᒍᑦᑕᐅᖅ ᐃᓕᑉᓯᖕᓂᒃ ᑕᐅᑐᒃᑐᓯ, ᐊᒻᒪᓗ ᑐᓴᕐᓂᕈᒍᓚᐅᕐᓂᕈᑉᓯ ᒪᑦᓈᒻᒫᖅᐳᒍᑦ. ᑕᐃᒪ ᑖᒃᑯᐊ ᐃᒻᖏᖅᑕᕐᓂᐊᕐᓂᖅᐸᓂᒃ ᓱᓕ ᐅᑭᐅᓂ ᖃᐃᔪᓂᒃ, ᐊᔪᖕᓂᓕᖁᖕᓇᕋᓗᐊᑯᓂ ᐊᒻᒪᓗ ᑐᓴᕐᓂᕈᓱᖕᓇᕋᓗᐊᑯᓂᑦᑕᐅᖅ. ᐅᕙᖓ Victor ᕿᓪᓗᓛᖅ Martin-ᒧᑦ ᐅᑎᓚᐅᕐᓂᐊᕆᕗᒍᑦ. ᖁᔭᓐᓇᒦᒃ Victor, ᑕᐃᒪᓕ ᑖᒃᑯᐊ ᑕᑯᕋᓐᓂᖅᑐᒻᒪᕆᐅᖅᑲᐅᔫᒃ Hugh ᐊᒻᒪᓗ Ruth ᑐᓗᕆᐊᓕᒃᑯᒃ. ᑕᐃᒪ ᑕᑯᔭᒃᓴᓕᕆᔨᒃᑯᓐᓂᙶᕐᓗᖓ ᐃᙱᓐᓇᖁᒐᓗᐊᖅᐸᑉᑎᒋ ᑐᓴᕐᓂᖅᑐᒻᒪᕆᐊᓘᖃᑦᑕᕋᑉᓯ. ᑕᐃᒪᓕ ᑖᓐᓇ ᑭᖑᓪᓕᕐᒥ ᑕᐅᑐᖕᓂᐊᓕᖅᑕᓯ ᑖᒃᑯᐊ grade 8 ᐃᓕᓐᓂᐊᖅᑐᑦ ᑕᒡᕙᓂ ᐃᓕᑦᓯᐊᖅᑐᕐᕕᒃ ᔅᑰᓛᖅᑕᐅᔪᒥ ᖃᒪᓂᑦᑐᐊᕐᒥ. ᑕᐃᒪ ᑖᒃᑯᓄᖓ ᖃᒧᑕᐅᔭᓄᑦ ᔅᑮᑎᓪᓗᒋᑦ ᒪᓕᑲᑕᐅᔭᓚᐅᕐᓂᐊᕋᒃᑭᑦ. ᖁᕕᐊᓇᖅᑐᒻᒪᕆᐅᓂᐊᖅᑐᑦ ᑕᐃᒪ ᐱᖃᑎᒋᓚᐅᕐᓂᐊᖅᐸᑉᓯᖓ. ᐱᙵᒃᓴᓕᕌᖓᓪᓕ ᑕᐃᒪ ᓱᓇᓗᒃᑖᑦ ᐆᒻᒪᖅᐸᓪᓕᐊᔫᔭᖅᖢᑎᒃ ᐱᓕᖅᐸᖕᒪᑕ ᐃᓄᐃᑦ ᐱᓱᒃᑐᑦ ᑕᑯᑦᓯᕆᐊᓕᖅᖢᑎᒃ ᓇᒧᓗᒃᑖᑦ ᐅᑎᖅᑕᖅᑐᑦ. ᐊᒻᒪᓗ ᑕᒪᒃᑯᐊ ᔅᑭᑑᑦ Hondas-ᓗ ᑕᑯᑦᓯᕆᐊᓕᖅᖢᑎᒃᑕᐅᖅ ᓇᒧᓗᒃᑖᖅ ᐅᑎᖅᑕᖅᑐᑦ. ᐊᖑᑎᓪᓗ ᑕᒪᒃᑯᐊ ᐸᕐᓇᒃᑐᑦ ᒪᖃᐃᓐᓂᐊᖅᖢᑎᒃ. ᐊᕐᓇᐃᓪᓗ ᑕᒪᒃᑯᐊ ᐱᔪᒥᓐᓇᒃᓴᐃᔪᑦ ᐊᒥᕐᓂᑦ ᐊᐅᓪᓛᕐᕕᒋᓂᐊᖅᑕᒥᓐᓄᑦ. ᑕᒪᒃᑯᐊᓗ ᖁᐸᓄᐊᑦ ᓂᕐᔪᑎᓪᓗ ᓲᕐᓗ ᑕᒫᙵᕋᑕᒥᐊᖅ ᐆᒻᒪᕋᑕᖅᖢᑎᒃ. ᓲᕐᓗ ᑖᓐᓇ ᓯᕿᓂᖅ ᐊᐅᒃᓴᐃᕙᓪᓕᐊᓕᖅᖢᓂ ᑕᒪᒃᑯᓂᖓ ᕿᕿᓚᐅᖅᖢᓂ ᓲᕐᓗ ᑖᒃᑯᓇᓂ ᑕᖅᑭᑦ 9-ᖑᓚᐅᖅᑐᓂ. ᑕᐃᒪᓕ ᓯᓚᐅᑉ ᐊᐅᓚᓐᓂᖓᑕ ᐊᒃᑐᖅᑕᐅᖃᑕᐅᓚᐅᖅᑐᖅᑕᐅᖅ ᑖᓐᓇ ᐃᓕᑦᓯᐊᖅᑐᕐᕕᒃ ᑕᒡᕙᓂ ᖃᒪᓂᑦᑐᐊᕐᒥ. ᓲᕐᓗᓕ ᑖᓐᓇ ᑕᖅᑭᖅ ᒥᖑᔪᖅ ᐱᐅᔪᒻᒪᕆᐅᖕᒪᑦ ᐃᓕᓐᓂᐊᖅᑎᑦᑎᔨᓄᓪᓗ ᐊᒻᒪᓗ ᐃᓕᓐᓂᐊᖅᑐᓂ ᑕᒡᕙᓂ ᖃᒪᓂᑦᑐᐊᕐᒥ. ᑕᐃᒪ ᓄᓇᓕᒃᑎᑐᓪᓕ ᓇᓂᓗᒃᑖᖅ ᖃᒪᓂᑦᑐᐊᑉ ᑖᒃᑯᐊ ᐃᓕᓐᓂᐊᖅᑐᕈᑎᖏᑦ ᐆᒻᒪᕆᖕᓂᖅᓴᐅᓕᖅᖢᑎᒃ, ᑕᒪᒃᑯᓄᖓ ᕿᑎᔾᔪᕆᖕᓂᖅᓴᐅᓕᖅᖢᑎᒃ ᕿᑎᒃᑕᐅᕙᒃᑐᓄᑦ. ᑕᐃᒪᓕ ᑖᓐᓇ ᐃᓚᒋᕙᖓᑦ ᖃᒧᑕᐅᔭᓄᑦ ᔅᑮᕐᓂᖅ. ᑕᐃᒪᓕ ᑖᒻᓇ ᖃᒧᑕᐅᔮᖕᓄᑦ ᔅᑮᕐᓂᖅ ᓴᙱᔪᒻᒪᕆᐅᓗᓂ ᐊᒻᒪᓗ ᑕᖃᑐᐃᑦᑐᒻᒪᕆᐅᓗᓂ ᐊᑐᕆᐊᖃᖅᑐᖅ. ᑭᓯᐊᓂᓕ ᑖᒃᑯᓄᖓ grade 8 ᑕᒡᕙᓂ ᖃᒪᓂᑦᑐᐊᕐᒥ ᐃᓕᓐᓂᐊᖅᑐᓄᑦ ᑕᒪᓐᓇ ᐊᑐᖅᑕᐅᓗᐊᕆᐊᖃᙱᑦᑐᖅ. ᓲᕐᓗ ᑐᑭᖃᕐᓂᑐᐃᓐᓇᖓ ᐅᐱᙵᒃᓴᕙᓪᓕᐊᓕᕐᒥᖕᒪᑦ, ᓯᓚᑦᓴᐅᑦᑕᕐᓂᖓ ᐊᓃᕈᒪᓐᓇᕐᓂᐊᓕᕐᒥᖕᒪᑦ. ᑕᐃᒪ ᐊᓃᕐᓗᓂᓗ ᐊᒻᒪᓗ ᖁᕕᐊᓐᓂᓗᓂ ᑕᐃᒪᓐᓇ ᐱᔪᒪᓐᓇᕐᓂᐊᓕᕐᒥᖕᒪᑦ. ᑕᐃᒪ ᐱᖃᑎᒋᓚᐅᕐᓂᐊᖅᐸᑉᓯᖓ ᓯᓚᒥ ᖁᕕᐊᓱᓗᕿᓂᐊᖅᑎᓪᓗᑕ. ᐱᖃᑎᒋᓯᒍᑦ. ᑕᐃᒪ ᐱᐊᓂᒡᕕᒃᓴᕗᑦ ᓇᓪᓕᐊᓂᖕᒥᖕᒪᑦ ᑕᑯᐊᓐᓂᕈᓱᓚᐅᕐᓂᕈᑉᓯ, ᖁᔭᓐᓇᒦᒻᒪᕆᒃᐸᑉᑎᒋᑦ ᐅᕝᕙᓘᓐᓃᑦ ᑕᒪᓐᓇ ᖃᒧᑕᐅᔮᖕᓄᑦ skiing-ᓂᒃ ᖃᓄᑐᑭᐊᒻᒪᕆᖕᒪᖔᑦ ᐃᓕᑦᓯᐊᕆᐅᓚᐅᕐᓂᕈᕕᑦ. ᑕᐃᒪᓕ ᑕᕝᕙᐅᕗᓯ ᐊᐃ, ᐅᕙᖓ Martin ᕿᓚᒃ, ᖃᒪᓂᑦᑐᐊᕐᒥ.